ꓠꓬꓲ ꓟꓲ ꓕꓱ ꓗꓪ ꓚꓳ ꓮꓽ ꓙꓵ ꓢꓴ ꓔꓯ ꓧꓪꓸ ꓧꓪ ꓐꓰ ꓐꓯ ꓩꓴ ꓡ ꓥꓳ꓿ ꓕꓱ ꓕꓲ ꓙꓵꓹ ꓗꓪ ꓪꓴ-ꓢ ꓐꓯ ꓘꓶꓽ ꓔꓯ ꓘꓳ ꓣꓴ ꓠꓹ ꓟ ꓐꓱ ꓶ ꓪꓽ ꓕꓲ ꓟ ꓘꓴ ꓩꓴ ꓡ ꓢꓲ ꓥꓳ꓿ ꓟꓳꓻ ꓡꓳ ꓬꓲ ꓗꓪ ꓔꓬ ꓟ ꓥꓪ ꓡꓴꓽ ꓔꓯ ꓫꓱꓸ ꓤ ꓠꓲꓹ ꓠꓵ ꓟꓽ ꓖꓴ ꓡꓰ ꓢꓴ ꓐꓹ ꓐ ꓪꓴ-ꓢꓺꓳ꓾ ꓠꓴ ꓔꓯ ꓫꓸ ꓟꓴ꓿ ꓟꓲ ꓠꓯ ꯊꓱ ꓟ ꓙꓲ ꓣꓳˍ ꓟ ꓦꓬꓼ ꓠꓬꓲ ꓥ ꓕ ꓑꓳꓸ ꓗꓪ ꓠꓴ ꓠꓬ ꓥꓪ ꓠꓴꓽˍ ꓐꓰ ꓔꓬ ꓡꓳ꓿ ꓖꓳ ꓠꓬꓲ ꓕꓱ ꓕꓲ ꓙꓵꓹ ꓗꓪ ꓠꓴ ꓐꓯ ꓘꓶꓽ ꓗꓪ ꓐꓰ ꓥꓪ ꓠꓴꓽ ꓡꓵꓹ ꓔꓴ ꓖꓶ ꓢꓯꓼ ꓖꓶ ꓡꓯꓽ ꓘꓳˍ ꓟ ꓙꓵꓽ ꓗꓪ ꓥ ꓟꓲ ꓐꓹ ꓐ ꓪꓴ-ꓢꓺꓳ꓾ ꓠꓴ ꓟꓲꓽ ꓠꓴ ꓬꓰ ꓢꓲ ꓠꓴ ꓐꓯ ꓘꓶꓽ ꓠꓴ ꓗꓪ ꓐꓰ ꓐꓯ ꓓꓳ ꓡꓯ꓿ ꓪꓴꓸ ꓔꓴ ꓗꓪ ꓐꓰ ꓡꓳꓹ ꓬꓲ ꓗꓪ ꓛꓲ ꓠꓴ ꓡꓰ ꓙꓲꓽ ꓙ ꓡꓯ꓿ ꓶꓼ ꓤ ꓠ ꓠꓹ ꓔꓬ ꓢꓴ꓾ ꓒ ꓕꓲ ꓠ ꓠꓹ ꓔꓬ ꓢꓴ꓾ ꓮꓽ ꓙꓵ ꓢꓴ ꓔꓯ ꓪꓴ-ꓢ ꓣꓱꓽ ꓛꓰ ꓓꓽ ꓟ ꓐꓰ ꓢꓲ ꓡꓲ ꓟ ꓧꓳꓽ ꓖꓶ ꓡ ꓢꓲ ꓶꓼ ꓤ ꓫꓱꓹ ꓤ ꓒ ꓐꓲ ꓟꓶ ꓠꓹ ꓟ ꓬꓲꓻ ꓙ ꓡꓯ ꓐꓰ ꓓꓰꓽˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓟꓸ ꓟꓲ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓟꓸ ꓟꓲ ꓠꓬ ꓢꓯꓼ ꓟꓬ ꓮꓸ ꓫꓵ ꓥ ꓡ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥꓳ꓿ ꓢꓯꓼ ꓟꓬ ꓐꓯˍ ꓟ ꓠꓬ ꓕꓲ ꓞꓲꓼ ꓕꓲ ꓑ ꓢꓯꓼ ꓟꓬ꓾ ꓪꓴ-ꓢ ꓬꓲ ꓗꓴꓷꓼ ꓗꓪ ꓙꓳˍ ꓟ ꓢꓯꓼ ꓟꓬ ꓮꓸ ꓫꓵ ꓔꓯ ꓐꓯˍ ꓥ꓿ ꓢꓯꓼ ꓟꓬ ꓐꓯˍ ꓟ ꓔꓯ ꓟꓳꓸ ꓣꓳ ꓚꓲꓸ ꓚ ꓠꓬꓹ ꓕꓯ ꓕꓱ ꓡꓱ ꓥ ꓡꓳ꓿ ꓚꓵ ꓚꓵ ꓐꓯˍ ꓥꓳ ꓐꓯ ꓠꓬ ꓢꓯꓼ ꓟꓬ ꓠꓬ ꓪꓴ-ꓢ ꓕꓳ ꓶ ꓗꓪ ꓓꓯꓹ ꓡꓳ꓿ ꓢꓯꓼ ꓟꓬ ꓐꓯˍ ꓟ ꓠꓬ ꓢꓲꓽ ꓫꓬ ꓕꓳ ꓶ ꓗꓪ ꓓꓯꓹ ꓡꓳ ꓐꓰ ꓢꓲꓽ ꓫꓬ ꓕꓳ ꓶ ꓗꓪ 2 ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓢꓲꓽ ꓫꓬ ꓕꓳ ꓶ ꓮꓽ ꓙꓵ ꓟ ꓔꓯ ꓠꓬ ꓪꓴ-ꓢ ꓢꓯꓼ ꓦ ꓧꓳꓽ ꓔ ꓟ ꓥ ꓪ꓿ ꓖꓳ ꓡꓱ ꓢꓲ ꓟꓸ ꓟꓲ ꓟꓸ ꓖꓶ ꓠꓹ ꓟ ꓐꓰ ꓛꓬꓻ ꓟ ꓥꓪ ꓟ ꓔꓯ ꓖꓴ ꓟꓳꓸ ꓖꓶ ꓠꓹ ꓟ ꓐꓰ ꓙꓵꓻ ꓫꓬ ꓟ ꓗꓪ ꓜꓻ ꓓꓰꓽ ꓡꓰ ꓝꓲ ꓠꓹ ꓟ ꓐꓱ ꓶ ꓙꓲ ꓖꓴ ꓙꓳˍ ꓟ ꓥ ꓪ ꓐꓰ ꓐꓳ ꓔ ꓡꓳ꓿ ꓖꓳ ꓠꓬꓲ ꓢꓯꓼ ꓟꓬ ꓠꓬ ꓮꓸ ꓫꓵ ꓔꓯ ꓐꓱ ꓫꓵ ꓥ ꓐꓯ ꓕꓯ ꓠꓬ ꓬꓲ ꓪꓴꓸ ꓕꓲ ꓘꓶꓽ ꓗꓪ ꓙꓻ ꓡꓯꓽ ꓘꓳˍ ꓕꓯ ꓕꓱ ꓡꓱ ꓥꓳ꓿ ꓐꓹ ꓐ ꓠꓲꓹ ꓡꓶꓽ ꓔꓯ ꓠ ꓡꓳꓹ ꓒꓵꓽ ꓛꓳˍ ꓟ ꓠꓬ ꓢꓯꓼ ꓟꓬ ꓥ ꓡꓳ꓿ ꓪꓴ-ꓢ ꓬꓲ ꓠꓲꓹ ꓫꓵˍ ꓟ ꓔꓯ ꓣꓳ ꓬꓰˍ ꓟ ꓠꓬ ꓢꓯꓼ ꓟꓬ ꓥ ꓡꓳ꓿ ꓮ ꓡꓲꓳ ꓐꓯ ꓠꓬ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓪꓴ-ꓢ ꓗꓴꓷꓼ ꓗꓪ ꓟꓽ ꓓꓵ ꓡꓰ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓡꓰ ꓓꓵ ꓡꓰˍ ꓥ꓿ ꓐꓹ ꓐ ꓠꓲꓹ ꓡꓶꓽ ꓠꓬ ꓮ ꓡꓲ ꓗꓪ ꓙꓳˍ꓿ ꓐꓹ ꓐ ꓠꓲꓹ ꓡꓶꓽ ꓠꓬ ꓪꓴ-ꓢ ꓐꓯ ꓘꓶꓽ ꓗꓪ ꓙꓳˍ ꓡꓳ꓿ ꓪꓴ-ꓢ ꓢꓲꓽ ꓫꓬ ꓕꓳ ꓶ ꓠꓯꓸꓼ ꓗꓪ ꓐꓹ ꓐ ꓠꓲꓹ ꓡꓶꓽ ꓛꓳ ꓠꓹ ꓟ ꓖꓳ ꓗꓪ ꓐꓳ ꓔ ꓡꓳ꓿ ꓖꓳ ꓠꓬꓲ ꓢꓯꓼ ꓟꓬ ꓠꓬ ꓐꓹ ꓐ ꓠꓲꓹ ꓡꓶꓽ ꓠꓴ ꓛꓳꓺ ꓠꓬ ꓠꓴ ꓢꓯꓼ ꓟꓬ ꓙꓳ꓾ ꓥꓪ ꓛꓳꓺ ꓠꓬ ꓥꓪ ꓢꓯꓼ ꓟꓬ ꓙꓳ꓿ ꓐꓹ ꓐ ꓠꓲꓹ ꓡꓶꓽ ꓠꓬ ꓢꓲꓽ ꓫꓬ ꓔꓳ꓾ ꓢꓲꓽ ꓫꓬ ꓔꓳ ꓗꓪ ꓑ ꓙꓽˍ ꓟ ꓡꓰ ꓐꓰ ꓠꓴ ꓠꓲꓹ ꓟ ꓡꓶꓸ ꓠꓬ ꓠꓴ ꓢꓯꓼ ꓟꓬ ꓙꓳ꓾ ꓥꓪ ꓠꓲꓹ ꓟ ꓡꓶꓸ ꓠꓬ ꓥꓪ ꓢꓯꓼ ꓟꓬ ꓙꓳ꓿ ꓕꓱ ꓡꓱ ꓘꓹ ꓫꓵꓽ ꓥ ꓪ꓿ ꓢꓯꓼ ꓟꓬ ꓙꓳ ꓟꓽ ꓙꓳ ꓟ ꓠꓬ ꓢꓲꓽ ꓫꓬ ꓔꓳ ꓗꓪ ꓠꓴ ꓛꓳ ꓟꓽ ꓛꓳ ꓕꓱ ꓟ ꓥꓪ ꓐꓰ ꓚꓬꓹ ꓪ ꓓꓻˍ ꓡꓳ꓿ ꓢꓲꓽ ꓫꓬ ꓔꓳ ꓗꓪ ꓟꓽ ꓪꓽˍ ꓟ ꓬꓰ ꓔꓬ ꓠꓬ ꓢꓯꓼ ꓟꓬ ꓠꓬ ꓠꓴ ꓠꓯꓸꓼ ꓗꓪ ꓟꓽ ꓓꓯꓹ꓿ ꓢꓲꓽ ꓫꓬ ꓔꓳ ꓗꓪ ꓪꓽˍ ꓟ ꓢꓲꓽ ꓫꓬ ꓔꓳ ꓪꓴ-ꓢ ꓐꓯ ꓘꓶ ꓔꓯ ꓠ ꓡꓳꓹ ꓒꓵꓽ ꓛꓳˍ ꓠꓬ ꓢꓯꓼ ꓟꓬ ꓙꓳ ꓢꓴ ꓥ ꓪ꓿ ꓟ-ꓕꓲ 4 ꓕꓱ 4 ꓝꓲꓸ ꓗꓪ ꓡꓳꓸ ꓠꓬ ꓕꓯ ꓞꓳ ꓤ ꓠꓬ ꓑ ꓑ ꓗꓪ ꓐꓰ ꓡꓰ ꓢꓯꓸ ꓔꓬ ꓡꓳ ꓟꓽ ꓥ꓿ ꓪꓴ-ꓢ ꓐꓯ ꓘꓶ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓰ ꓬꓰ-ꓢꓴ ꓡꓰ ꓐꓯ ꓓꓳ ꓡ ꓡꓳ꓿ ꓪꓴ-ꓢ ꓐꓯ ꓘꓶ ꓠꓬ ꓢꓯꓼ ꓟꓬ ꓥ ꓡꓳ꓿ ꓖꓳ ꓠꓬꓲ ꓪꓴ-ꓢ ꓐꓯ ꓘꓶ ꓔꓯ ꓠ ꓡꓳꓹ ꓒꓵꓽ ꓛꓳˍ ꓠꓬ ꓢꓯꓼ ꓟꓬ ꓕꓱ ꓟ ꓔꓯ ꓬꓲ ꓜꓲ ꓚꓵ ꓔ ꓠ ꓗꓹ ꓡꓳ꓿ ꓮ ꓡꓲꓳ ꓐꓯ ꓠꓬ ꓬꓲ ꓓꓰꓽ ꓐꓱ ꓗꓪ ꓮꓸ ꓓꓯ ꓐꓰ ꓲ ꓪꓽ ꓔꓬ ꓕꓯ ꓢꓯꓼ ꓟꓬ ꓠꓬ ꓪꓴ-ꓢ ꓐꓯ ꓘꓶ ꓔꓯ ꓠ ꓡꓳꓹ ꓔꓬ ꓕꓯ ꓢꓯꓼ ꓟꓬ ꓙꓳˍ ꓡꓳ꓿ ꓟꓽ ꓠ ꓡꓳꓹ ꓗꓷ ꓗꓸ ꓠꓯꓸ ꓢꓯꓼ ꓟꓬ ꓠꓬ ꓫꓵꓻ ꓫꓵꓻ ꓢꓲ ꓠꓲ ꓬꓰ-ꓢꓴ ꓣꓳ ꓐꓱ ꓶ ꓡ ꓗꓪ ꓛꓲ ꓒꓬꓱꓼ ꓡ ꓓꓴ ꓟ ꓥꓳ꓿ ꓟꓽ ꓠ ꓡꓳꓸ ꓜꓽ ꓢꓷꓸ ꓢꓶꓽ ꓕꓱ ꓟ ꓜꓽ ꓗꓷ ꓕꓲ ꓠꓬ ꓮ ꓡꓲ ꓥ ꓟꓲ ꓫꓵꓻ ꓥꓳ ꓐꓯˍ ꓟ ꓠꓬ ꓦ ꓕꓲ ꓛꓱꓽ ꓗꓪ ꓦ ꓢꓯꓼ ꓟꓬ ꓟ ꓡꓱꓸ ꓟꓽ ꓠ ꓬꓲ ꓗꓷꓹ ꓬꓲ ꓖꓴ ꓫꓵꓽ ꓥ ꓪ꓿ ꓖꓳ ꓡꓱ ꓠꓬꓲ ꓠ ꓡꓳꓻˍ ꓟ ꓠꓬ ꓢꓯꓼ ꓟꓬ ꓐꓯˍ ꓟ ꓔꓯ ꓬꓲ ꓪꓴꓸ ꓕꓲ ꓘꓶꓽ ꓕꓲ ꓗꓪ ꓥ꓿ ꓮ ꓡꓲꓳ ꓐꓯ ꓠꓬ ꓓ-ꓠꓲ-ꓡꓲ 12 ꓕꓱ 13 ꓝꓲꓸ ꓗꓪ ꓥ ꓟꓲ ꓓ-ꓠꓲ-ꓡꓲꓳ ꓠꓴ ꓠꓬ ꓫꓵꓻ ꓗꓪ ꓛꓲ ꓦ ꓡꓱ ꓐꓳ ꓢꓴ ꓠ ꓡꓳꓹ ꓒꓵꓽ ꓛꓳ ꓢꓴ ꓬꓲꓼ ꓖꓳ ꓡꓱ ꓠꓬ ꓠꓴ ꓫꓵꓻˍ ꓟꓲ ꓢꓯꓸ ꓡ ꓢꓲ ꓡꓯꓼ ꓪ ꓟꓵꓽ ꓟꓶ ꓡꓰ ꓝꓲˍ ꓥꓳ ꓐꓰ ꓐꓳ ꓔ ꓡꓳ꓿ ꓢꓯꓼ ꓟꓬ ꓠꓬ ꓮꓸ ꓫꓵ ꓔꓯ ꓐꓯˍ ꓡ ꓐꓯˍ ꓟ ꓗꓪ ꓐꓰ ꓙꓻ ꓡꓯꓽ ꓘꓳˍ ꓕꓯ ꓢꓯꓼ ꓟꓬ ꓠꓬ ꓬꓰ-ꓢꓴ ꓬꓲ ꓧꓪꓽ ꓬꓲ ꓫꓵꓽ ꓜꓽ ꓓꓳꓽˍ ꓟ ꓔꓯ ꓐꓯˍ ꓡꓳ꓿ ꓮ ꓡꓲꓳ ꓐꓯ ꓠꓬ ꓬꓳ-ꓦ ꓕꓳ ꓶ 6 ꓕꓱ 53 54 ꓝꓲꓸ ꓗꓪ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳꓽˍ ꓠꓬ ꓕꓲ ꓞꓲꓼ ꓕꓲ ꓑ ꓟ ꓢꓯꓼ ꓟꓬ ꓟꓽ ꓓꓯ꓿ ꓕꓱ ꓡꓱ ꓐꓯ ꓖꓶˍ ꓕꓯ ꓬꓰ-ꓢꓴ ꓗꓸ ꓠꓯꓸ ꓖꓼ ꓛꓳ ꓔꓬ ꓢꓴ ꓞꓳ ꓜꓴꓻ ꓮꓽ ꓙꓵ ꓥ ꓟꓲ ꓕꓱ ꓟ ꓠꓽ ꓠꓲꓹ ꓬꓲ ꓧꓪꓽ ꓢꓲ ꓖꓶ ꓜꓽ ꓐꓱ ꓫꓵꓽ ꓬꓲ ꓫꓵꓽ ꓢꓲ ꓖꓶ ꓓꓳꓻ ꓐꓱ ꓫꓵꓽ ꓞꓳ ꓟꓯꓹ ꓞꓳ ꓪꓴꓸ ꓗꓸ ꓠꓯꓸ ꓖꓼ ꓚꓳꓹ ꓓꓴ ꓟ ꓠꓬ ꓟꓽ ꓜꓳ ꓐꓯ ꓢꓲ ꓠꓲ ꓮꓽ ꓙꓵ ꓡꓽ ꓬꓰ ꓖꓴ ꓪ ꓙꓳ꓿ ꓖꓳ ꓡꓱ ꓥ ꓟꓲ ꓬꓰ-ꓢꓴ ꓬꓲ ꓛꓳꓽ ꓒꓯꓹ ꓔꓯ ꓐꓯ ꓖꓶˍ ꓟ ꓠꓬ ꓠꓴ ꓪꓽ ꓖꓶ ꓧꓹ ꓙꓰ ꓠꓲꓽ ꓫꓸ ꓠꓬ ꓧꓹ ꓙꓰ ꓓꓻ ꓥꓳ ꓐꓯ ꓕꓯ ꓒꓲ-ꓕꓱ ꓡꓰ ꓮ ꓡꓲ ꓐꓯˍ ꓢꓲ ꓒꓽꓳ ꓥꓪ ꓠꓴꓽ ꓠꓬ ꓮꓽ ꓟ ꓔꓯ ꓧꓹ ꓙꓰ ꓢꓲ ꓕꓲ ꓞꓲꓼ ꓕꓲ ꓑ ꓟ ꓢꓯꓼ ꓟꓬ ꓠꓬ ꓠꓴ ꓠꓯꓸꓼ ꓗꓪ ꓡꓰ ꓙꓳˍ ꓡꓳ ꓐꓰ ꓒꓲ-ꓕꓱ ꓡꓰ ꓐꓯ ꓖꓶˍ ꓓꓴ ꓟ ꓥ ꓪ꓿ ꓖꓳ ꓡꓱ ꓠꓬꓲ ꓡ ꓞꓳ ꓮ ꓐꓲ ꓬꓲ ꓧꓪꓽ ꓬꓲ ꓫꓵꓽ ꓐꓯˍ ꓟ ꓠꓬ ꓪꓴ-ꓢ ꓐꓯ ꓘꓶꓽ ꓔꓯ ꓐꓯ ꓔꓬ ꓫꓵꓽ ꓥ꓿ ꓮꓸ ꓫꓵ ꓪꓴꓸ ꓠꓬꓲ ꓬꓳ-ꓦ ꓕꓳ ꓶ 1 ꓕꓱ 1 ꓝꓲꓹ ꓗꓪ ꓬꓲ ꓚꓰ ꓬꓲ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥ ꓡꓳ꓿ ꓐꓯ ꓘꓶꓽ ꓐꓯˍ ꓟ ꓠꓬ ꓬꓰ-ꓢꓴ ꓔꓯ ꓐꓯ ꓔꓬ꓿ ꓬꓳ-ꓦ ꓕꓳ ꓶ 1 ꓕꓱ 14 ꓝꓲꓸ ꓗꓪ ꓡꓳꓸ ꓠꓬ ꓕꓯ ꓐꓯ ꓘꓶꓽ ꓠꓬ ꓧꓪꓽ ꓖꓳ ꓓꓱ ꓒꓬꓱꓼ ꓡꓳ ꓙꓳ꓿ ꓖꓳ ꓠꓬꓲ ꓐꓯ ꓘꓶꓽ ꓐꓯˍ ꓟ ꓠꓬ ꓪꓴ-ꓢ ꓐꓯ ꓘꓶꓽ ꓐꓯˍ ꓟ ꓠꓬ ꓬꓰ-ꓢꓴ ꓔꓯ ꓖꓴ ꓔꓬ꓿ ꓬꓰ-ꓢꓴ ꓠꓬ ꓪꓴ-ꓢ ꓐꓯ ꓘꓶꓽ ꓥ ꓡꓳ꓿ ꓖꓳ ꓡꓱ ꓢꓲ ꓠꓬꓲ ꓐꓯ ꓘꓶꓽ ꓠꓬ ꓧꓪꓽ ꓖꓳ ꓓꓱ ꓒꓬꓱꓼ ꓡꓳ ꓐꓯ ꓕꓯ ꓠꓬ ꓪꓴ-ꓢ ꓐꓯ ꓘꓶꓽ ꓠꓬ ꓬꓰ-ꓢꓴ ꓥ ꓢꓲ ꓣꓳꓽ ꓡꓰ ꓐꓰ ꓫꓵꓽ ꓙꓳ ꓧꓪꓽ ꓙꓳ ꓢꓴ ꓟ-ꓡꓲ ꓗꓳ ꓓꓱ ꓗꓪ ꓦꓵꓻ ꓡ ꓟ ꓔꓯ ꓐꓯ ꓔꓬ ꓓꓴ ꓟ ꓥ ꓪ꓿ ꓖꓳ ꓠꓬꓲ ꓡ ꓞꓳ ꓮ ꓐꓲ ꓬꓲ ꓧꓪꓽ ꓬꓲ ꓫꓵꓽ ꓜꓽ ꓓꓳ ꓐꓯˍ ꓟ ꓠꓬ ꓪꓴ-ꓢ ꓐꓯ ꓘꓶꓽ ꓔꓯ ꓠ ꓡꓳꓹ ꓒꓵꓽ ꓛꓳ ꓐꓯˍ ꓟ ꓬꓲ ꓟꓸ ꓟꓲ ꓓꓽ ꓟ ꓥ ꓪ꓿ ꓠ ꓡꓳꓹ ꓒꓵꓽ ꓛꓳ ꓕꓯ ꓜꓽ ꓗꓷ ꓓꓴ ꓟ ꓥꓳ꓿ ꓟꓽ ꓠ ꓡꓳꓹ ꓟꓽ ꓒꓵꓽ ꓛꓳ ꓠꓬ ꓟꓽ ꓜꓽ ꓟꓽ ꓜꓽ ꓓꓴ ꓟ ꓥ ꓪ꓿ ꓖꓳ ꓡꓱ ꓥ ꓟ ꓑꓶꓸ ꓓꓴ ꓬꓰ-ꓢꓴ ꓫꓵꓽ ꓧꓳꓸ ꓗꓷ ꓟ ꓬꓰ-ꓢꓴ ꓢꓯꓼ ꓟꓬ ꓖꓶ ꓗꓷ ꓟ ꓠꓬ ꓣꓳ ꓛꓬꓻ ꓒꓵꓽ ꓮꓽ ꓙꓵ ꓔꓯ ꓬꓲ ꓠꓲ ꓟꓯꓻ ꓙ ꓗꓷ ꓢꓲ ꓣꓳ ꓔꓯ ꓢꓯꓼ ꓟꓬ ꓝꓸ ꓖꓶ ꓡ ꓔꓯ ꓬꓲ ꓡꓰ ꓬꓲ ꓐꓯ ꓘꓶꓽ ꓟꓸ ꓔ ꓟ ꓐꓯ ꓘꓶꓽ ꓕꓱ ꓟ ꓔꓯ ꓠꓴ ꓪꓽ ꓕꓱ ꓡꓱ ꓬꓰ ꓥ꓿ ꓮ ꓡꓲꓳ ꓐꓯ ꓠꓬ ꓟ-ꓕꓲ 7 ꓕꓱ 24 25 ꓝꓲꓸ ꓗꓪ ꓡꓳꓸ ꓠꓬ ꓕꓯ ꓐꓯ ꓘꓶꓽ ꓕꓱ ꓟꓬ ꓟ ꓑ ꓙꓽ ꓢꓲ ꓟꓽ ꓒꓵꓽ ꓛꓳ ꓢꓴ ꓠꓬ ꓘꓶꓽ ꓛꓲ ꓕꓯꓽ ꓢꓲ ꓗꓪ ꓦꓲ ꓫꓬꓻ ꓟ ꓞꓳ ꓙꓲꓽ ꓡꓰ ꓐꓰ ꓗꓹ ꓡꓳ꓿ ꓐꓯ ꓘꓶꓽ ꓔꓯ ꓑ ꓙꓽ ꓢꓲ ꓒꓵꓽ ꓛꓳ ꓠꓬ ꓮꓸ ꓛꓲ ꓕꓯꓽ ꓢꓲ ꓗꓪ ꓦꓲ ꓫꓬꓻ ꓟ ꓢꓷꓸ ꓠꓲꓹ ꓙꓳ ꓢꓴ ꓡꓰ ꓐꓰ ꓗꓹ ꓡꓳ ꓐꓰ ꓐꓯ ꓖꓶ ꓡ꓿ ꓐꓯ ꓘꓶꓽ ꓕꓱ ꓟꓬ ꓟ ꓐꓯˍ ꓟ ꓕꓱ ꓟ ꓠꓬ ꓟ-ꓕꓲ 5 ꓕꓱ ꓐꓰ 7 ꓕꓱ ꓠꓯꓸꓼ ꓗꓪ ꓮꓽ ꓙꓵ ꓬꓰ-ꓢꓴ ꓡꓰ ꓟꓸ ꓖꓴ ꓫꓵꓽ ꓥ ꓪ꓿ ꓪꓽ ꓚꓲ ꓗꓪ ꓓꓯ ꓙꓰ ꓢꓲ ꓠꓲ ꓮ ꓡꓲ ꓠꓽ ꓮ ꓡꓲ ꓮ ꓡꓲ ꓬꓲ ꓕꓽ ꓪꓴ-ꓢ ꓠꓲꓹ ꓒꓴˍ ꓟ ꓮ ꓡꓲ ꓬꓲ ꓕꓽ ꓟꓽ ꓠꓲꓹ ꓒꓴˍ ꓟ ꓮ ꓡꓲ ꓞꓳ ꓙꓳ ꓠ ꓗꓹ ꓟ ꓮ ꓡꓲ ꓬꓲ ꓙꓲꓽ ꓟꓽ ꓙꓳˍ ꓟ ꓬꓲ ꓫꓵꓽ ꓬꓲ ꓙꓲꓽ ꓬꓰ-ꓢꓴ ꓠꓬ ꓶꓼ ꓘꓶꓽ ꓫꓱꓹ ꓘꓶꓽ ꓟꓸ ꓕꓯ ꓕꓱ ꓠꓲꓹ ꓟꓸ ꓥꓳ꓿ ꓖꓳ ꓟ ꓟꓸ ꓔ ꓟ ꓐꓯ ꓘꓶꓽ ꓔꓯ ꓠꓴ ꓛꓳ ꓥꓪ ꓛꓳ ꓠꓴ ꓬꓰ ꓥꓪ ꓬꓰ ꓠꓴ ꓖꓼ ꓥꓪ ꓖꓼ ꓐꓯˍ ꓟ ꓬꓲ ꓟꓸ ꓟꓲꓽ ꓥ ꓪ꓿ ꓳꓸ ꓟ ꓠꓬ ꓬꓰ-ꓢꓴ ꓧꓪꓽ ꓜꓽˍ ꓟ ꓬꓰ-ꓢꓴ ꓫꓵꓽ ꓓꓳˍ ꓟ ꓐꓯˍ ꓟ ꓠꓬ ꓪꓴ-ꓢ ꓐꓯ ꓘꓶꓽ ꓠꓬ ꓬꓰ-ꓢꓴ ꓥ꓿ ꓬꓰ-ꓢꓴ ꓠꓬ ꓪꓴ-ꓢ ꓐꓯ ꓘꓶꓽ ꓥ꓿ ꓪꓴ-ꓢ ꓐꓯ ꓘꓶꓽ ꓔꓯ ꓠ ꓡꓳꓹ ꓒꓵꓽ ꓛꓳˍ ꓠꓬ ꓬꓰ-ꓢꓴ ꓧꓪꓽ ꓜꓽˍ ꓟ ꓬꓰ-ꓢꓴ ꓫꓵꓽ ꓓꓳˍ ꓟ ꓬꓲ ꓟꓸ ꓟꓲꓽ ꓖꓳ ꓗꓪ ꓥ ꓪ꓿ ꓳꓸ ꓟ ꓠꓬ ꓠꓬꓲꓽ ꓟ ꓢꓯꓼ ꓟꓬ ꓮꓸ ꓫꓵ ꓥ ꓡ ꓐꓯˍ ꓟ ꓗꓪ ꓐꓰ ꓙꓻ ꓡꓯꓽ ꓘꓳˍ ꓔꓯ ꓢꓯꓼ ꓟꓬ ꓐꓯˍ ꓟ ꓠꓬ ꓢꓲꓽ ꓫꓬ ꓟ ꓦ ꓠꓴ ꓠꓯꓸꓼ ꓗꓪ ꓔꓬ ꓟ ꓔꓯ ꓐꓯˍ ꓡꓳ꓿ ꓢꓲꓽ ꓫꓬ ꓟ ꓠꓲꓹ ꓟ ꓟꓽ ꓫꓸ ꓡꓰ ꓝꓲˍ ꓟ ꓔꓯ ꓐꓯˍ ꓡꓳ꓿ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ꓿ ꓢꓲꓽ ꓫꓬ ꓟ ꓠꓬ ꓪꓴ-ꓢ ꓐꓯ ꓘꓶꓽ ꓗꓪ ꓐꓯ ꓔ ꓟ ꓬꓰ-ꓢꓴ ꓡꓰ ꓟꓸ ꓗꓷ ꓟ ꓟꓸ ꓟꓲ ꓕꓱ ꓟ ꓔꓯ ꓓꓵꓽ ꓙꓽ ꓟꓶ ꓡ ꓝꓲ꓾ ꓓꓵꓽ ꓙꓽ ꓛꓲ ꓡ ꓝꓲ ꓢꓲ ꓡꓱ ꓔꓯ ꓡꓵꓹ ꓔꓴ ꓖꓶ ꓡ ꓟ ꓬꓰ-ꓢꓴ ꓟꓸ ꓗꓷ ꓟ ꓐꓯ ꓘꓶꓽ ꓟꓲ ꓡꓲꓽˍ ꓟ ꓮꓽ ꓙꓵ ꓔꓯ ꓕꓱ ꓡꓱ ꓟꓲ ꓧꓪꓸ ꓛꓲ ꓡ ꓝꓲˍ ꓟ ꓠꓬ ꓳꓸ ꓟ ꓔꓯ ꓠ ꓠꓹ ꓢꓲ ꓠꓲ ꓢꓲꓽ ꓫꓬ ꓟ ꓡꓰ ꓟꓲ ꓔ ꓟ ꓡꓰ ꓐꓰ ꓠꓲꓹ ꓡꓶꓸ ꓠꓬ ꓠꓲꓹ ꓟ ꓡꓶꓸ ꓠꓬ ꓢꓯꓼ ꓟꓬ ꓠꓬ ꓣꓳ ꓠꓯꓸꓼ ꓗꓪ ꓓꓯꓹ ꓓꓴ ꓟ ꓥꓳ꓿ ꓢꓲꓽ ꓫꓬ ꓟ ꓔꓯ ꓠꓲꓹ ꓟ ꓟꓽ ꓫꓸ ꓡꓰ ꓝꓲˍ ꓠꓬ ꓢꓯꓼ ꓟꓬ ꓥ ꓡꓳ꓿ ꓢꓲꓽ ꓫꓬ ꓟ ꓣꓳˍ ꓐꓰ ꓔꓬ ꓠꓬ ꓢꓯꓼ ꓟꓬ ꓥ ꓡꓳ꓿ ꓢꓯꓼ ꓟꓬ ꓐꓯˍ ꓟ ꓠꓬ ꓢꓲꓽ ꓫꓬ ꓟ ꓣꓳˍ ꓐꓰ ꓔꓬ ꓢꓲ ꓢꓲꓽ ꓫꓬ ꓟ ꓐꓯ ꓘꓶꓽ ꓔꓯ ꓠ ꓡꓳꓹ ꓒꓵꓽ ꓛꓳˍ ꓟ ꓠꓬ ꓢꓯꓼ ꓟꓬ ꓥ ꓡꓳ꓿ ꓢꓯꓼ ꓟꓬ ꓕꓱ ꓟ ꓠꓬ ꓪꓴ-ꓢ ꓐꓯ ꓘꓶꓽ ꓗꓪ ꓙꓳˍ ꓟ ꓔꓯ ꓢꓲꓽ ꓫꓬ ꓟ ꓡꓰ ꓟꓲ ꓓꓳ ꓩꓴ ꓡ ꓓꓴ ꓟ ꓥ ꓪ꓿ ꓢꓯꓼ ꓟꓬ ꓠꓬ ꓮ ꓡꓲ ꓫꓵꓽ ꓔꓯ ꓐꓯˍ ꓡ꓿ ꓢꓯꓼ ꓟꓬ ꓐꓯˍ ꓟ ꓕꓱ ꓟ ꓠꓬ ꓟꓲ ꓠꓯ ꓔꓯ ꓧꓪꓸ ꓡꓰˍ ꓟ ꓔꓯ ꓐꓯˍ ꓡꓳ꓿ ꓟꓲ ꓠꓯ ꓔꓯ ꓧꓪꓸ ꓡꓰˍ ꓟ ꓮ ꓡꓲꓳ ꓐꓯ ꓠꓬ ꓟꓳꓸ ꓖꓶ ꓓꓴ ꓕꓳ ꓶ 3 ꓕꓱ 5 ꓝꓲꓸ ꓗꓪ ꓢ-ꓓꓲ ꓗꓪ ꓟ ꓘꓴ ꓜꓲ ꓞꓳ ꓔꓯ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓽ ꓩꓴ ꓗꓷ ꓐꓯꓳ꓿ ꓖꓳ ꓠꓬꓲ ꓟꓲ ꓠꓯ ꓔꓯ ꓧꓪꓸ ꓡꓰ ꓢꓴ ꓐꓯˍ ꓟ ꓕꓱ ꓟ ꓠꓬ ꓟꓲ ꓠꓯ ꓠꓲꓹ ꓗꓪ ꓫꓵ ꓓꓴ ꓟꓲ ꓠꓯ ꓬꓲ ꓫꓵꓹ ꓙꓰ ꓪꓴ-ꓢ ꓕꓳ ꓗꓪ ꓟꓽ ꓙꓳˍ ꓟ ꓧꓪꓽ ꓠꓲꓹ ꓡꓶꓽ ꓟꓬꓱꓽ ꓕꓱ ꓫꓵꓽ ꓔꓯ ꓐꓯ ꓔꓬ ꓥꓳ꓿ ꓖꓳ ꓠꓬꓲ ꓧꓪꓽ ꓠꓲꓹ ꓡꓶꓽ ꓟꓬꓱꓽ ꓜꓻ ꓠꓬꓲ ꓫꓵꓽ ꓠꓬꓲˍ ꓟ ꓫꓵꓽ ꓠꓬꓲ ꓜꓻ ꓠꓬꓲ ꓓꓴ ꓪꓴ-ꓢ ꓟꓽ ꓠꓲꓹ ꓒꓴˍ ꓟ ꓕꓱ ꓡꓱ ꓫꓵꓽ ꓟꓽ ꓬꓰˍ ꓟ ꓠꓬ ꓟꓲ ꓠꓯ ꓔꓯ ꓧꓪꓸ ꓡꓰ ꓢꓴ ꓥ ꓡꓳ꓿ ꓪꓴ-ꓢ ꓠꓲꓹ ꓟ ꓫꓸ ꓡꓰ ꓚꓱꓹ ꓢꓲꓽ ꓫꓬ ꓟ ꓠꓲꓹ ꓟ ꓠꓻ ꓡꓰ ꓚꓱꓹ ꓟꓽ ꓬꓰˍ ꓟ ꓠꓬ ꓟꓲ ꓠꓯ ꓔꓯ ꓧꓪꓸ ꓡꓰ ꓢꓴ ꓥ ꓡꓳ꓿ ꓟꓲ ꓠꓯ ꓔꓯ ꓧꓪꓸ ꓡꓰ ꓢꓴ ꓠꓬ ꓮ ꓡꓲ ꓔ ꓢꓯꓼ ꓟꓬ ꓙꓳˍ ꓡꓳ꓿ ꓟꓳꓸ ꓖꓶ ꓓꓴ ꓕꓳ ꓶ 2 ꓕꓱ 10 ꓝꓲꓸ ꓗꓪ ꓢꓲ-ꓟꓲ-ꓠ ꓗꓪ ꓟ ꓘꓴ ꓜꓲ ꓞꓳ ꓔꓯ ꓐꓯ ꓖꓶˍ ꓟ ꓠꓬ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓴꓽ ꓠꓴ ꓔꓯ ꓖꓶˍ ꓥꓳ꓿ ꓧꓪꓸ ꓡꓰ ꓠ ꓗꓪ ꓛꓲ ꓧꓪꓸ ꓡꓰ ꓐꓯˍ ꓟ ꓕꓱ ꓟ ꓠꓬ ꓔꓶ ꓙꓱꓼ ꓗꓪ ꓛꓲ ꓝꓲ ꓐꓯˍ ꓟ ꓬꓲ ꓟꓸ ꓟꓲꓽ ꓥ ꓡꓳ꓿ ꓔꓶ ꓙꓱꓼ ꓐꓯˍ ꓟ ꓕꓱ ꓟ ꓠꓬ ꓠꓴ ꓪꓴꓸ ꓔꓴ ꓕꓲ ꓠꓬꓲ ꓗꓪ ꓐꓰ ꓗꓪ ꓬꓲ ꓟꓶꓽ ꓡꓳꓹ ꓗꓪ ꓛꓲ ꓢꓯꓼ ꓟꓬ ꓞꓷꓹ ꓗꓪ ꓛꓲ ꓙꓵꓻ ꓠꓲꓹ ꓙꓳ ꓢꓲ ꓒꓽ ꓔꓯ ꓙꓵꓻ ꓐꓯˍ ꓟ ꓬꓲ ꓟꓸ ꓟꓲꓽ ꓥ ꓪ꓿ ꓝꓮꓲ ꓢꓯꓼ ꓟꓬ ꓠꓬ ꓮꓸ ꓫꓵ ꓥ ꓡ꓿ ꓢꓯꓼ ꓟꓬ ꓠꓬ ꓐꓹ ꓐ ꓡꓯꓼ ꓒꓯꓹ ꓗꓪ ꓔꓬ ꓟ ꓠꓬ ꓢꓯꓼ ꓟꓬ ꓥ ꓡꓳ꓿ ꓐꓹ ꓐ ꓬꓲ ꓡꓯꓼ ꓒꓯꓹ ꓗꓪ ꓡꓱꓼ ꓞꓹ ꓟ ꓠꓬ ꓢꓯꓼ ꓟꓬ ꓥ ꓡꓳ꓿ ꓬꓳ-ꓦ ཐོ 10 ꓕꓱ 28 29 ꓝꓲꓸ ꓗꓪ ꓡꓳꓸ ꓠꓬ ꓕꓯ ꓐꓹ ꓐ ꓡꓯꓼ ꓒꓯꓹ ꓗꓪ ꓔꓬ ꓠꓬ ꓢꓯꓼ ꓟꓬ ꓔꓯ ꓮꓽ ꓟˍ ꓟꓲ ꓦꓴ ꓔꓯꓹ ꓙꓰ ꓟꓽ ꓐ ꓡ꓿ ꓢꓲ ꓒꓽ ꓬꓲ ꓡꓯꓼ ꓒꓯꓹ ꓗꓪ ꓔꓬ ꓠꓬ ꓢꓯꓼ ꓟꓬ ꓔꓯ ꓦꓴ ꓔꓯꓹ ꓙꓰ ꓐ ꓡ ꓢꓴ ꓟꓽ ꓙꓳˍ ꓙꓳ꓿ ꓐꓹ ꓐ ꓡꓯꓼ ꓒꓯꓹ ꓗꓪ ꓔꓬ ꓐꓯˍ ꓟ ꓕꓱ ꓟ ꓠꓽ ꓠꓲ ꓐꓹ ꓐ ꓐꓯ ꓘꓶ ꓠ ꓠꓹ ꓐꓯˍ ꓟ ꓬꓲ ꓟꓸ ꓟꓲ ꓥ ꓡꓳ꓿ ꓐꓹ ꓐ ꓠꓲ ꓔꓴ ꓐꓯ ꓠꓬ ꓔꓴ꓾ ꓠꓬꓲ ꓔ ꓐꓯ ꓠꓬ ꓠꓬꓲ ꓔ꓾ ꓙꓰ ꓐꓯ ꓠꓬ ꓙꓰ꓾ ꓟꓲꓽ ꓟ ꓕꓱ ꓟ ꓬꓰ ꓐꓯ ꓠꓬ ꓬꓰ꓾ ꓕꓽ ꓬꓰ ꓐꓯ ꓠꓬ ꓟꓽ ꓬꓰ꓾ ꓕꓱ ꓡꓱ ꓬꓲ ꓮ ꓡꓲ ꓐꓯ ꓠꓬ ꓖꓳ ꓡꓱ ꓠ ꓠꓹ ꓔꓬ ꓕꓯ ꓐꓹ ꓐ ꓡꓯꓼ ꓒꓯꓹ ꓗꓪ ꓔꓬ ꓢꓴ ꓥꓳ꓿ ꓣꓳ ꓤ ꓣꓳ ꓠꓱ ꓐꓴ ꓥ ꓟꓲ ꓖꓳ ꓡꓱ ꓥꓳ꓿ ꓤ ꓠꓱ ꓢ ꓘꓳꓼ ꓡꓲ ꓘꓳꓼ ꓟ ꓮ ꓟ ꓮ ꓐ ꓡꓯꓼ ꓒꓯꓹ ꓗꓪ ꓔꓬ ꓕꓽ ꓬꓰ ꓐꓯ ꓕꓯ ꓟꓽ ꓬꓰ꓾ ꓕꓽ ꓙꓰ ꓐꓯ ꓠꓬ ꓟꓽ ꓙꓰ꓿ ꓠ ꓠꓹ ꓔꓬ ꓕꓯ ꓐꓹ ꓐ ꓡꓯꓼ ꓒꓯꓹ ꓗꓪ ꓐꓹ ꓐ ꓡꓰ ꓐꓯ ꓖꓳ ꓡꓱ ꓬꓰ ꓕꓯ ꓠꓬ ꓐꓹ ꓐ ꓡꓯꓼ ꓒꓯꓹ ꓗꓪ ꓔꓬ ꓢꓴ ꓖꓳ ꓡꓱ ꓥ ꓪ꓿ ꓠꓬꓲꓸ ꓟꓲ ꓣꓳ ꓥ ꓟꓲ ꓪꓴ-ꓢ ꓡꓯꓼ ꓒꓯꓹ ꓗꓪ ꓔꓬ ꓕꓯ ꓪꓴ-ꓢ ꓢꓲꓽ ꓫꓬ ꓕꓳ ꓶ ꓗꓪ ꓙꓳˍ ꓟ ꓐꓯ ꓘꓶ ꓣꓳ ꓔꓯ ꓟꓸ ꓔ ꓟ ꓕꓽ ꓬꓰ ꓕꓽ ꓡꓵ ꓕꓽ ꓫꓵꓽ ꓐꓯˍ ꓟ ꓬꓲ ꓫꓵꓹ ꓙꓵꓽ ꓗꓪ ꓕꓱ ꓟ ꓠ ꓡꓳꓹ ꓢꓲ ꓬꓰ ꓔꓬ ꓥꓳ ꓐꓯ ꓠꓬ ꓐꓹ ꓐ ꓡꓯꓼ ꓒꓯꓹ ꓗꓪ ꓔꓬ ꓢꓴ꓿ ꓢꓲꓽ ꓫꓬ ꓕꓳ ꓶ ꓗꓪ ꓟꓽ ꓪꓳꓻˍ ꓟ ꓬꓰ ꓔꓬ ꓥꓳ ꓐꓯ ꓥꓳ ꓐꓯ ꓠꓬ ꓪꓴ-ꓢ ꓠꓲꓹ ꓡꓶꓽ ꓟꓽ ꓥ ꓟ ꓬꓰ ꓔꓬ ꓥꓳ ꓐꓯ ꓐꓹ ꓐ ꓡꓯꓼ ꓒꓯꓹ ꓗꓪ ꓟꓽ ꓔꓬ꓿ ꓟꓽ ꓠ ꓡꓳꓸ ꓢꓴ ꓒꓬꓱꓼ ꓡꓳ꓿ ꓖꓳ ꓠꓬ ꓮꓸ ꓓꓯꓹ ꓐꓰ ꓲ ꓪꓽ ꓠꓬ ꓐꓹ ꓐ ꓡꓯꓼ ꓒꓯꓹ ꓗꓪ ꓟꓽ ꓔꓬ ꓢꓴ ꓒꓬꓱꓼ ꓡ꓿ ꓮ ꓡꓲꓳ ꓐꓯ ꓠꓬ ꓐꓹ ꓐ ꓡꓯꓼ ꓒꓯꓹ ꓗꓪ ꓔꓬ ꓕꓯ ꓠꓬ ꓙꓳ ꓢ ꓟ ꓬꓲ ꓓꓰꓽ ꓐꓱ ꓗꓪ ꓔꓬ ꓝꓲ꓿ ꓖꓳ ꓡꓱ ꓥ ꓟꓲ ꓶꓸ ꓫꓵꓽ ꓠꓬꓲ ꓢꓴ ꓡ ꓢꓲ ꓠꓲ ꓪꓴ-ꓢ ꓡꓰ ꓢꓷꓸ ꓠꓲꓹ ꓢꓲ ꓜꓲꓼ ꓕꓲ ꓟ ꓔꓯ ꓕꓽ ꓜꓽ ꓐꓯ ꓔ ꓟ ꓔꓯ ꓜꓽ ꓮꓸ ꓫꓵ ꓟꓽ ꓫꓵ ꓡ꓾ ꓪꓴ-ꓢ ꓔꓳ ꓐꓱ ꓫꓵꓽ ꓥ ꓐꓰ ꓟꓸ ꓒꓬꓽ ꓡ ꓕꓯ ꓪꓴ-ꓢ ꓐꓯ ꓘꓶꓽ ꓟ ꓔꓯ ꓠꓽ ꓦ ꓢꓲ ꓢ-ꓓꓯ ꓐꓯ ꓘꓶꓽ ꓟ ꓔꓯ ꓠ ꓠꓹ ꓢꓲ ꓜꓽ ꓗꓷ ꓪ꓿ ꓪꓴꓸ ꓕꓽ ꓮꓽ ꓟ ꓡꓯꓼ ꓒꓯꓹ ꓗꓪ ꓔꓬ ꓐꓯ ꓕꓯ ꓢ-ꓓꓯ ꓡꓯꓼ ꓒꓯꓹ ꓗꓪ ꓔꓬꓳ꓿ ꓮꓽ ꓟ ꓘꓶꓽ ꓠ ꓠꓹ ꓠꓬ ꓮꓽ ꓟ ꓚꓳ ꓑꓸ꓾ ꓪꓴ-ꓢ ꓘꓶꓽ ꓠ ꓠꓹ ꓠꓬ ꓪꓴ-ꓢ ꓤ ꓠꓱ꓾ ꓢ-ꓓꓯ ꓘꓶꓽ ꓠ ꓠꓹ ꓠꓬ ꓢ-ꓓꓯ ꓚꓳ ꓑꓸ ꓒꓬꓱꓼ ꓡꓳ꓿ ꓖꓳ ꓡꓱ ꓥ ꓟ ꓑꓶꓸ ꓓꓴ ꓪꓴ-ꓢ ꓡꓯꓼ ꓒꓯꓹ ꓗꓪ ꓡꓱꓼ ꓔꓬ ꓐꓯˍ ꓟ ꓠꓬ ꓪꓴ-ꓢ ꓐꓯ ꓘꓶꓽ ꓔꓯ ꓠ ꓠꓹ ꓐꓯˍ ꓟ ꓬꓲ ꓟꓸ ꓟꓲꓽ ꓥ ꓪ꓿ ꓟꓸ ꓟꓲ ꓚ ꓒ 12 ꓕꓱ 13 ꓝꓲꓸ ꓗꓪ ꓡꓳꓸ ꓠꓬ ꓕꓯ ꓪꓴ-ꓢ ꓔꓯ ꓙꓳ ꓒꓵꓽ ꓬꓲ ꓕꓴ ꓪꓽ ꓔꓯ ꓒꓵꓽ ꓛꓳ ꓕꓱ ꓟ ꓥꓳ꓿ ꓞꓳ ꓤ ꓔꓯ ꓪꓴ-ꓢ ꓡꓰ ꓬꓰ ꓝꓲ ꓠꓲꓹ ꓫꓵˍ ꓟ ꓠꓬ ꓬꓲ ꓕꓴ ꓪꓽ ꓔꓯ ꓒꓵꓽ ꓛꓳ ꓬꓲ ꓔꓯ ꓙꓳ ꓒꓵꓽ ꓕꓱ ꓟ ꓓꓰꓽ ꓣꓳ ꓚꓲˍ ꓥꓳ꓿ ꓖꓳ ꓡꓱ ꓬꓰ ꓔꓬ ꓠꓬ ꓐꓹ ꓐ ꓡꓯꓼ ꓒꓯꓹ ꓗꓪ ꓔꓬ ꓢꓴ ꓥ ꓪ ꓐꓰ ꓬꓲ ꓖꓳ ꓡꓱ ꓙꓽ ꓜꓲꓼ ꓓꓴ ꓙꓳˍ ꓡꓳ꓿ ꓕꓱ ꓟ ꓡꓰ ꓟꓽ ꓞꓲ ꓢꓯꓼ ꓟꓬ ꓠꓬ ꓮꓸ ꓫꓵ ꓥ ꓡ ꓐꓯˍ ꓟ ꓗꓪ ꓐꓰ ꓛꓳꓼ ꓘꓶꓽ ꓕꓲ ꓘꓶꓽ ꓗꓪ ꓠꓬ ꓬꓰ-ꓢꓴ ꓡꓰ ꓕꓱ ꓟꓶ ꓡꓰ ꓢꓴ꓾ ꓬꓰ-ꓢꓴ ꓠꓵꓻ ꓠꓲꓹ ꓗꓪ ꓐꓰ ꓕꓱ ꓡꓱ ꓕꓱ ꓟꓶ ꓡꓰ ꓢꓴ ꓠꓬ ꓐꓹ ꓐ ꓡꓯꓼ ꓒꓯꓹ ꓗꓪ ꓔꓬ ꓢꓴ ꓥ꓿ ꓮ ꓡꓲꓳ ꓐꓯ ꓠꓬ ꓬꓲ-ꓩꓴ-ꓢꓳ 3 ꓕꓱ 12 ꓝꓲꓸ ꓗꓪ ꓡꓳꓸ ꓠꓬ ꓕꓯ ꓙꓲ-ꓢꓴ ꓠꓵꓻ ꓠꓲꓹ ꓠꓬ ꓮ ꓦꓲ ꓛꓲ꓾ ꓮ ꓠꓯꓸ ꓛꓲ꓾ ꓮ ꓟꓴ ꓛꓲ꓾ ꓮ ꓫꓵ ꓛꓲ ꓡꓲ ꓘꓶꓽ ꓙꓳˍ ꓥ꓿ ꓟꓴˍ ꓟꓽ ꓔꓯ ꓟꓳꓸ꓾ ꓠꓯꓺ ꓟꓽ ꓔꓯ ꓟꓳꓸ꓾ ꓧꓱꓺˍ ꓟꓽ ꓔꓯ ꓟꓳꓸ ꓕꓱ ꓡꓱ ꓙꓳ ꓡ ꓪ꓿ ꓡꓲ ꓟꓽ ꓛꓲ ꓙꓳˍ ꓕꓯ ꓠꓬ ꓮ ꓡꓲ ꓔ ꓡꓯꓼ ꓐꓳ ꓔꓶꓸ ꓓꓴ ꓟ ꓠꓬ ꓡꓲ ꓑꓶꓸ ꓙꓳ ꓥ꓿ ꓪꓴꓸ ꓓꓵ ꓕꓲ ꓑꓶꓸ꓾ ꓛꓲ ꓒꓯꓹ ꓕꓲ ꓑꓶꓸ꓾ ꓡꓯꓼ ꓶꓸ ꓡꓯꓽ ꓘꓳ ꓮ ꓡꓲ ꓖꓳ ꓡꓱ ꓙꓳˍ ꓓꓴ ꓟ ꓥꓳ꓿ ꓙꓲ-ꓢꓴ ꓠꓵꓻ ꓠꓲꓹ ꓠꓬ ꓮ ꓦꓲ ꓛꓲ꓾ ꓮ ꓟꓴ ꓛꓲ꓾ ꓮ ꓠꓯꓸ ꓛꓲ꓾ ꓮ ꓫꓵ ꓛꓲ ꓡꓲ ꓟꓽ ꓙꓳˍ꓿ ꓖꓳ ꓕꓯ ꓝꓲ ꓓꓴ ꓕꓳ ꓶ ꓠꓯꓸꓼ ꓗꓪ ꓡꓳꓸ ꓠꓬ ꓕꓯ ꓝꓲ ꓓꓴ 10 ꓕꓱ 11 ꓝꓲꓸ 16 ꓝꓲꓸ ꓗꓪ ꓛꓲ ꓒꓲ-ꓕꓱ ꓠꓬ ꓐꓶꓽ ꓞꓳ ꓔꓯ ꓟꓸ ꓟꓲ ꓟꓸ ꓠꓲꓹ ꓟꓽ ꓫꓵ꓿ ꓬꓲ ꓠꓬ ꓬꓴ-ꓔ ꓡ ꓞꓳ ꓥ ꓢꓲ ꓙꓵꓽ ꓗ ꓔꓯ ꓟꓳꓸ ꓦ ꓡꓱ ꓐꓳ ꓒ ꓥ ꓡꓳ꓿ ꓖꓳ ꓡꓱ ꓥ ꓟ ꓑꓶꓸ ꓓꓴ ꓟꓽ ꓫꓬꓻ ꓟ ꓠꓶꓽ ꓫꓵꓽ ꓥ ꓟꓲ ꓮꓸ ꓫꓵ ꓠꓲꓹ ꓟꓽ ꓜꓽ꓿ ꓪꓴ-ꓢ ꓡꓰ ꓦ ꓐꓬꓱꓽ ꓗꓪ ꓐꓰ ꓬꓳ-ꓒ ꓡꓳ ꓒꓱ ꓗꓪ ꓔꓬ ꓕꓯ ꓟꓸ ꓖꓶ ꓡ ꓪ꓿ ꓬꓲꓹ ꓐꓵ ꓡꓲ ꓡꓯꓼ ꓡꓲ ꓑꓶꓸ ꓗꓪ ꓚꓳ ꓛꓲ ꓚꓳ ꓐꓳ ꓞꓰꓻ ꓩꓴ ꓡ ꓢꓲ ꓠꓲ ꓒꓲ-ꓕꓱ ꓢꓯꓸ ꓫꓵꓽ ꓕꓱ ꓟ ꓠꓬ ꓢꓰꓼ ꓢꓲ ꓜꓽ ꓮꓽ ꓠꓯꓼ ꓪꓴ-ꓢꓺꓳ꓾ ꓟꓽ ꓫꓬꓻ ꓟ ꓠꓶꓽ ꓫꓵꓽ ꓥꓪ ꓕꓯ ꓡꓰ ꓟꓽ ꓜꓽ ꓠꓬꓲ ꓐꓯˍ ꓪ꓿ ꓪꓴ-ꓢ ꓡꓰ ꓢꓲꓽ ꓫꓬ ꓡꓰ ꓢꓴ ꓠꓴ ꓟꓽ ꓫꓬꓻ ꓟ ꓕꓽ ꓚꓬꓹ ꓐꓰ ꓢ ꓧꓪꓹ ꓕꓱ ꓡꓱ ꓐꓯ ꓡ ꓕꓯ ꓢꓲ-ꓢ-ꓡꓰ ꓗꓪ ꓚꓳ ꓟꓯꓼ ꓕꓲ ꓦ ꓙꓵꓽ ꓢꓴ ꓗꓳ-ꓡꓲ-ꓠꓲ-ꓣꓳ ꓠꓲ ꓝꓲ ꓩꓴ ꓡ ꓟ ꓐꓶꓽ ꓞꓳ ꓐꓴ ꓛꓲ ꓡ ꓪ꓿ ꓛꓲ ꓡ ꓢꓲ ꓠꓲ ꓥꓪ ꓠꓴꓽ ꓟꓯꓼ ꓢꓲꓽ ꓒ ꓐꓯ ꓒꓲ-ꓕꓱ ꓟꓬ ꓢꓴ ꓕꓱ ꓕꓲ ꓣꓳ ꓔꓯ ꓘꓴꓻ ꓐꓯ ꓢꓲ ꓘꓴꓻ ꓡꓳ ꓫꓵꓽ ꓥ ꓐꓰ ꓐꓯ ꓕꓯ ꓬꓲ ꓢꓸ ꓬꓲꓼ ꓓꓴ ꓟꓽ ꓙꓳ ꓗꓷ ꓡꓰ ꓪ꓿ ꓕꓱ ꓟ ꓠꓬ ꓬꓰ-ꓢꓴ ꓠꓵꓻ ꓠꓲꓹ ꓮ ꓦꓲ ꓛꓲ ꓮ ꓠꓯꓸ ꓛꓲ ꓟ ꓬꓲ ꓘꓴꓽ ꓠꓯꓸꓼ ꓗꓪ ꓡꓯꓼ ꓐꓳ ꓔꓶꓸ ꓓꓴ ꓡꓲ ꓑꓶꓸ ꓡꓲ ꓡꓯꓼ ꓕꓱ ꓟ ꓬꓲ ꓘꓴꓽ ꓠꓯꓸꓼ ꓗꓪ ꓔꓬ ꓢꓴ ꓬꓰ-ꓢꓴ ꓖꓳ ꓡ ꓖꓳ ꓕꓽ ꓗꓪ ꓫꓵꓻ ꓟ ꓠꓬ ꓥꓪ ꓝꓴꓲ ꓑꓶꓸ ꓓꓴ ꓥ꓾ ꓥꓪ ꓔꓯ ꓠꓲꓹ ꓠꓵ ꓢꓲ ꓫꓵꓻ ꓫꓵꓽ ꓥ꓾ ꓥꓪ ꓑꓶꓸ ꓓꓴ ꓥꓳ꓿ ꓢꓲ ꓒꓽ ꓬꓰ-ꓢꓴ ꓥꓪ ꓠꓬ ꓠꓴ ꓔꓯꓸ ꓓꓰꓽˍ ꓕꓯ ꓥ ꓟꓲ ꓪꓴꓸ ꓓꓵ ꓚꓬꓹ ꓥꓳ꓿ ꓬꓲ-ꓩꓴ-ꓢꓳ 5 ꓕꓱ 23 ꓝꓲꓸ ꓗꓪ ꓘꓴ ꓜꓲ ꓞꓳ ꓪꓴꓸ ꓓꓵ ꓠꓬ ꓙꓲ-ꓢꓴ ꓥ ꓡꓳ ꓐꓯˍ ꓟ ꓡꓰ ꓐꓰ ꓕꓱ ꓡꓱ ꓐꓰ ꓚꓬꓹ ꓔꓬ ꓢꓴ ꓠꓬ ꓢꓯꓼ ꓟꓬ ꓥ ꓡꓳ꓿ ꓢꓯꓼ ꓟꓬ ꓪꓴ-ꓢ ꓬꓲ ꓗꓴꓷꓼ ꓗꓪ ꓙꓳˍ ꓟ ꓢꓯꓼ ꓟꓬ ꓠꓬ ꓕꓱ ꓟꓬ ꓫꓵꓽ ꓣꓳ ꓠꓯꓸꓼ ꓗꓪ ꓙꓳˍ ꓕꓯ ꓢꓯꓼ ꓟꓬ ꓙꓳˍ꓿ ꓖꓳ ꓡꓱ ꓥ ꓟꓲ ꓬꓲ ꓚꓰ ꓬꓲ ꓓꓱꓽ ꓟ ꓥꓳ ꓐꓯ ꓠꓬ ꓕꓲ ꓕꓲ ꓞꓲꓼ ꓕꓲ ꓑ ꓟ ꓪꓴ-ꓢ ꓤ ꓠꓱ ꓒꓬꓱꓼ ꓡ ꓠꓹ ꓟ ꓢꓯꓼ ꓟꓬ ꓠꓬ ꓢꓲꓽ ꓫꓬ ꓕꓳ ꓶ ꓕꓱ ꓕꓲ ꓑꓶ ꓟ ꓬꓲ ꓘꓴꓽ ꓠꓯꓸꓼ ꓗꓪ ꓓꓯꓹ ꓓꓴ ꓟ ꓥꓳ꓿ ꓢꓯꓼ ꓟꓬ ꓠꓬ ꓬꓲ-ꓙꓲ ꓟꓵꓽ ꓗꓪ ꓐꓰ ꓘꓷ-ꓠ ꓟꓵꓽ ꓗꓪ ꓪꓴ-ꓢ ꓖꓶ ꓙ ꓟꓳˍ ꓟ ꓟꓵꓽ ꓗꓪ ꓙꓰ ꓕꓯ ꓟꓴꓽ ꓗꓪ ꓗꓪ ꓐꓰ ꓞꓰꓻ ꓡ ꓟ ꓟ-ꓠ ꓑ ꓑ ꓙꓽ ꓢꓲ ꓠꓲ ꓕꓲ ꓠꓯꓼ ꓡꓰ ꓕꓲ ꓠꓯꓼ ꓖꓳ ꓙꓽ꓾ ꓕꓲ ꓠꓯꓼ ꓡꓰ ꓕꓲ ꓠꓯꓼ ꓟꓶ ꓔꓶꓸ ꓦꓲ ꓗꓪ ꓐꓰ ꓖꓳ ꓙꓽ ꓢꓲ ꓠꓲ ꓬꓲ-ꓢꓷ-ꓡꓰ ꓐꓴ ꓠꓬ ꓟ-ꓠ ꓑ ꓑ ꓙꓽ ꓢꓲ ꓖꓶ ꓙ ꓟꓳˍ ꓟ ꓘꓷ-ꓠ ꓟꓵꓽ ꓗꓪ ꓙꓰˍ꓿ ꓠꓬꓲꓸ ꓟꓲ ꓣꓳꓽ ꓥ ꓟꓲ ꓪꓴ-ꓢ ꓐꓯ ꓘꓶꓽ ꓕꓱ ꓟ ꓢꓲꓽ ꓫꓬ ꓕꓳ ꓶ ꓕꓱ ꓟ ꓠꓬ ꓕꓲ ꓠꓯꓼ ꓡꓰ ꓕꓲ ꓠꓯꓼ ꓤ ꓛꓲ ꓜꓽˍ ꓐꓯ ꓖꓶ ꓠꓲ ꓟ-ꓠ ꓑ ꓑ ꓕꓱ ꓟ ꓠꓬ ꓦꓲ ꓘꓴꓽˍ ꓟ ꓡꓱꓼ ꓡ ꓬꓲ ꓐꓽ ꓢꓲ ꓗꓪ ꓢꓲ ꓞꓰꓼ ꓡ ꓢꓲ ꓠꓲ ꓣꓳ ꓔꓴ ꓢꓲ ꓙꓰ ꓢꓲ ꓠꓲ ꓖꓳ ꓢꓲ ꓠꓲ ꓘꓳ ꓣꓴ ꓠ ꓔꓳ ꓫꓵꓽ ꓥ ꓪ꓿ ꓢꓲꓽ ꓫꓬ ꓕꓳ ꓶ ꓕꓱ ꓟ ꓥ ꓟꓲ ꓣꓳ ꓦꓲ ꓗꓪ ꓙꓳˍ ꓥ ꓟꓲ ꓣꓳ ꓠꓲ ꓡꓯꓼ ꓫꓵ ꓵ ꓡꓯꓼ ꓫꓵ ꓟꓰꓹ ꓠꓬꓲ ꓡꓯꓼ ꓫꓵ ꓓꓵꓽ ꓙ ꓖꓪꓽ ꓠꓬꓲ ꓕꓽ ꓢꓲ ꓢꓯꓼ ꓟꓬ ꓜꓽ ꓟ ꓠꓲ ꓜꓽ ꓪ ꓓ꓿ ꓮ ꓡꓲꓳ ꓐꓯ ꓠꓬ ꓟꓳꓼ ꓡꓳ ꓢ ꓘꓪ ꓬꓲꓻ ꓧꓳꓽ ꓧꓪ ꓙꓵꓽ ꓗ ꓔꓯ ꓓꓵꓽ ꓙ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓗꓹ ꓥ ꓐꓰ ꓟꓴꓽ ꓖꓪ ꓕꓳ ꓶ ꓕꓲ ꓕꓱ ꓠꓬꓲꓽ ꓝꓲꓸ ꓗꓪ ꓐꓳ ꓔ ꓟ ꓡꓰ ꓐꓰ ꓥ ꓡꓳ꓿ ꓗꓴ ꓠꓬꓲ ꓢꓯꓼ ꓟꓬ ꓐꓯ ꓘꓶꓽ ꓢꓯꓼ ꓟꓬ ꓝꓸ ꓟꓶ ꓟꓽ ꓝꓸ ꓟꓶ ꓕꓲ ꓐꓱ ꓐꓱ ꓐꓯ ꓠꓬ ꓢꓯꓼ ꓟꓬ ꓝꓸ ꓟꓶ ꓟ ꓠꓴ ꓢꓷꓸˍ ꓡ ꓐꓯ ꓪ꓿ ꓕꓲ ꓐꓱ ꓠꓬ ꓢꓷꓸˍ ꓡꓳ ꓐꓯ ꓟꓽ ꓢꓷꓸ ꓐꓯ ꓝꓸ ꓟꓶ ꓗꓷꓳ ꓐꓯ ꓢꓴ ꓐꓯ ꓟꓽ ꓝꓸ ꓟꓶ ꓮꓸ ꓢꓰꓽ ꓢꓴ ꓐꓯ ꓢꓴ ꓐꓯ ꓮ ꓡꓲ ꓐꓯ ꓡꓰ ꓐꓯ ꓗꓹ ꓐꓯ ꓠꓲꓹ ꓫꓸ ꓟ ꓠꓬ ꓪꓴ-ꓢ ꓕꓳ ꓶ ꓗꓪ ꓙꓳˍ ꓟ ꓠꓴ ꓞꓳ ꓙꓳ ꓔꓬ ꓡ꓾ ꓠꓲꓹ ꓔꓱꓹ ꓠꓲꓹ ꓓꓰ ꓓꓰ ꓬꓰ ꓔꓬ ꓡ꓾ ꓢꓲꓽ ꓢꓲꓽ ꓫꓬ ꓫꓬ ꓞꓳ ꓙꓳˍ ꓡ꓾ ꓖꓳꓼ ꓖꓳꓼ ꓧꓶꓸ ꓧꓶꓸ ꓟ ꓟꓽ ꓙꓳˍ ꓡ꓾ ꓪꓴ-ꓢ ꓕꓳ ꓶ ꓗꓪ ꓟꓸ ꓔ ꓟ ꓡꓰ ꓐꓰ ꓠꓴ ꓥ ꓟꓲ ꓠꓲꓹ ꓪꓴꓸ ꓗꓪ ꓛꓳ ꓔꓬ ꓥꓳ ꓐꓯ ꓠꓬ ꓪꓴꓸ ꓟ ꓠꓬ ꓢꓯꓼ ꓟꓬ ꓥꓳ꓿ ꓪꓴꓸ ꓡꓰ ꓛꓳˍ ꓢꓴ ꓟ ꓠꓬ ꓢꓯꓼ ꓟꓬ꓾ ꓢꓯꓼ ꓟꓬ ꓠꓬ ꓪꓴ-ꓢ ꓐꓯ ꓘꓶ ꓕꓱ ꓟ ꓥ꓿ ꓬꓲꓼ ꓤ ꓠꓬꓲ ꓤ ꓐꓴ ꓖꓳ ꓠꓬꓲ ꓟꓴꓽ ꓗꓪ ꓟꓲ ꓠꓯ ꓟꓽ ꓙꓳ ꓗꓷ ꓡꓰ ꓥ ꓟꓲ ꓟ-ꓕꓲ 5 ꓕꓱ 18 ꓝꓲꓸ ꓗꓪ ꓪꓴ-ꓢ ꓐꓯ ꓘꓶ ꓙꓵꓽ ꓗ ꓕꓳ ꓶ ꓗꓪ ꓟ ꓕꓲ ꓔꓳꓹ ꓕꓲ ꓖꓳꓼ ꓤ ꓥ ꓟꓲ ꓟꓽ ꓒꓬꓱꓼ ꓡ ꓟꓽ ꓗꓷ ꓡꓰ꓿ ꓟꓲ ꓠꓯ ꓧꓶꓽ ꓡꓰ ꓖꓴˍ ꓥ ꓟꓲ ꓪꓴ-ꓢ ꓐꓯ ꓘꓶ ꓧꓶꓽ ꓡꓰ ꓟꓽ ꓓ꓿ ꓟꓬ ꓔꓲꓸ ꓟꓬ ꓠꓸ ꓕꓲ ꓢꓶꓽˍ ꓟꓲ ꓬꓲ ꓖꓳꓽ ꓗꓷ ꓡꓰ ꓟꓽ ꓓ꓿ ꓮꓽ ꓙꓵ ꓡꓱꓸꓼ ꓐꓲ ꓡ ꓥ꓿ ꓢꓯꓸ ꓔꓬ ꓟ ꓪꓴ-ꓢ ꓐꓯ ꓘꓶ ꓟꓵꓽ ꓪꓴꓽ ꓟꓴꓽ ꓗꓪ ꓮꓽ ꓙꓵ ꓧꓶꓻ ꓡꓰˍ ꓟꓲ ꓪꓴ-ꓢ ꓐꓯ ꓘꓶ ꓠꓬ ꓢꓯꓼ ꓟꓬ ꓥ ꓟ ꓑꓶꓸ ꓓꓴ ꓢꓯꓼ ꓟꓬ ꓐꓯ ꓘꓶ ꓠꓬ ꓮ ꓕꓯꓹ ꓟꓽ ꓧꓶꓽ ꓬꓰ꓿ ꓗꓪ ꓡꓰ ꓥ ꓟ ꓑꓶꓸ ꓓꓴ ꓠꓲꓹ ꓠꓵˍ ꓟ ꓪꓴ-ꓢ ꓤ ꓠꓱ ꓐꓴ ꓠꓬꓲꓸ ꓟꓲ ꓐꓯ ꓠꓲꓹ ꓫꓵˍ ꓟ ꓠꓬ ꓪꓴ-ꓢ ꓕꓳ ꓶ ꓠꓬ ꓡꓯꓼ ꓫꓵ ꓠ ꓠꓹ ꓡꓯꓼ ꓫꓵ ꓛꓳ ꓡꓯꓼ ꓫꓵ ꓒꓵꓽ ꓛꓳ ꓕꓲ ꓐꓱ ꓐꓱ ꓐꓯ ꓔꓳꓹ ꓢꓴ ꓠꓲ ꓐꓯ ꓔꓳꓹ ꓕꓯ ꓫꓵꓽ ꓐꓯˍ ꓪꓴꓸ ꓡꓰ ꓐꓯ ꓠꓴ ꓮꓽ ꓙꓵ ꓛꓳ ꓖꓴ ꓡꓰ ꓪ ꓐꓯꓳ꓿ ꓮꓽ ꓙꓵ ꓠꓽ ꓮ ꓡꓲ ꓟ ꓡꓰ ꓛꓳ ꓖꓴ ꓟꓽ ꓘꓶ꓿ ꓮꓽ ꓠꓱ ꓗꓪ ꓟ ꓙꓵꓻ ꓠꓲꓹ ꓙꓳ ꓢꓴ ꓐꓴ ꓥ ꓟꓲ ꓮ ꓡꓲ ꓕꓲ ꓣꓳˍ ꓟꓲ ꓪꓴ-ꓢ ꓐꓯ ꓘꓶ ꓔꓯ ꓠꓽ ꓕꓲ ꓦꓯꓹ ꓧꓶꓸ ꓮꓽ ꓙꓵ ꓐꓲ ꓜꓲꓼ ꓡꓰ ꓗꓪ ꓛꓲ ꓠꓽ ꓮ ꓡꓲ ꓟ ꓬꓲ ꓛꓳ ꓟꓽ ꓐ ꓡ꓿ ꓖꓳ ꓡꓱ ꓥ ꓟꓲ ꓐꓯ ꓠꓲꓹ ꓫꓵˍ ꓟ ꓠꓬ ꓤ ꓠꓱ ꓤ ꓣꓳ ꓠꓬ ꓪꓴ-ꓢ ꓤ ꓠꓱ꓾ ꓪꓴ-ꓢ ꓤ ꓠꓱ ꓠꓬ ꓡꓯꓼ ꓫꓵ ꓙꓲ-ꓢꓴ ꓡꓯꓼ ꓫꓵ ꓡꓱꓸˍ ꓟꓲ ꓡꓱꓸ ꓗꓴꓸ ꓔꓴ ꓡ ꓗꓴꓸ ꓡꓯꓼ ꓫꓵ ꓫꓱꓽ ꓢꓴ ꓡꓯꓼ ꓫꓵ ꓡꓯꓼ ꓫꓵ ꓡꓯꓼ ꓫꓵ ꓕꓱ ꓡꓱ ꓮ ꓙ ꓙ ꓙ ꓕꓱ ꓡꓱ ꓓꓯ ꓡ ꓟ ꓡꓰ ꓐꓰ ꓪꓴ-ꓢ ꓐꓯ ꓘꓶ ꓕꓱ ꓟ ꓠꓬ ꓠꓬꓲꓸ ꓟꓲ ꓤ ꓟꓽ ꓐ ꓡ ꓫꓸ ꓠꓯ ꓤ꓾ ꓫꓸ ꓠꓯ ꓤ ꓟꓽ ꓐ ꓡ ꓪ ꓠꓬꓲ ꓤ ꓢꓲ ꓕꓲ ꓠꓬꓲ ꓗꓸ ꓠꓯꓸ ꓕꓲ ꓠꓬꓲ ꓣꓳ ꓟꓽ ꓙꓲˍ ꓟ ꓫꓱꓹ ꓕꓱ ꓟ ꓠꓬ ꓬꓲ ꓖꓳ ꓡꓱ ꓡꓯꓼ ꓐꓳ ꓔꓶꓸ ꓓꓴ ꓗꓪ ꓕꓯꓼ ꓔꓶꓸ ꓗꓷ ꓢꓲ ꓪꓴ-ꓢ ꓐꓯ ꓘꓶ ꓬꓲ ꓫꓱꓹ ꓙꓲ-ꓢꓴ ꓬꓰ-ꓢꓴ ꓬꓲ ꓫꓱꓹ ꓕꓱ ꓟ ꓠꓬ ꓕꓲ ꓠꓬꓲ ꓗꓸ ꓠꓯꓸ ꓕꓲ ꓠꓬꓲ ꓕꓱ ꓡꓱ ꓖꓼ ꓙꓰˍ ꓕꓯ ꓠꓬ ꓪꓴ-ꓢ ꓠꓬ ꓳ ꓕꓱ ꓟ ꓠꓽ ꓠꓲ ꓮ ꓡꓲ ꓥ ꓟꓲ ꓗꓳꓸ ꓑꓳꓸ ꓠꓽ ꓠꓲ ꓟꓽ ꓧꓹ ꓙꓰˍ ꓐꓷ꓿ ꓕꓱ ꓗꓪ ꓡꓱꓸ ꓡ ꓖꓶ ꓕꓱ ꓗꓪ ꓜꓳꓽ ꓡꓳ꓿ ꓕꓱ ꓗꓪ ꓡꓱꓸ ꓡ ꓖꓶ ꓕꓱ ꓡꓰ ꓜꓳꓽ ꓡꓳ꓿ ꓬꓰ-ꓢꓴ ꓔꓯ ꓣꓳ ꓣꓳ ꓕꓱ ꓡꓰ ꓜꓳꓽ ꓠꓬ ꓥꓳꓽ ꓬꓰ ꓠꓬ ꓠꓲꓹ ꓞ ꓛꓲ ꓝꓲꓸ ꓖꓶ ꓝꓴꓲ ꓣꓲ ꓡ ꓪꓽ ꓘꓴ ꓢꓲ ꓠꓲ ꓢꓲ ꓒꓽ ꓥꓪ ꓟꓽ ꓐ ꓡ ꓠꓴ ꓬꓰ ꓙ ꓡꓯ ꓐꓯ ꓓꓴ ꓬꓰ-ꓢꓴ ꓔꓯ ꓕꓲ ꓕꓱ ꓡꓱ ꓪꓴꓻ ꓠꓬ ꓪꓴ-ꓢ ꓠꓯꓸꓼ ꓗꓪ ꓡꓰ ꓕꓱ ꓡꓱ ꓡꓱ ꓠꓬ ꓕꓽ ꓪꓴꓸ ꓟ ꓠꓬ ꓢꓯꓼ ꓟꓬ ꓝꓸ ꓟꓶ ꓢꓴ ꓥꓳ꓿ ꓮ ꓡꓲ ꓗꓹ ꓟ ꓗꓹ ꓣꓱ ꓫꓬ ꓠꓲ ꓮ ꓡꓲ ꓛꓬ ꓟ ꓛꓬ ꓣꓱ ꓫꓬ ꓠꓲ ꓮ ꓡꓲ ꓔ ꓟ ꓔ ꓞꓲꓼ ꓐꓯ ꓥꓳ ꓐꓯ ꓠꓬ ꓢꓯꓼ ꓟꓬ ꓔꓯ ꓐꓰ ꓧꓹ ꓙ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓙꓲ-ꓢꓴ ꓬꓲ ꓠꓵ ꓠꓲꓹ ꓬꓲꓻ ꓐꓵ ꓠꓯꓸꓼ ꓗꓪ ꓬꓰ-ꓢꓴ ꓔꓯ ꓪꓽ ꓪꓴꓽ ꓘꓳ ꓕꓱ ꓟꓶ ꓡꓰ ꓢꓴ ꓬꓰ-ꓢꓴ ꓗꓪ ꓐꓰ ꓧꓪꓸ ꓡꓰ ꓳꓸ ꓗꓪ ꓠꓬ ꓬꓲꓻ ꓐꓵ ꓠꓯꓸ ꓡꓲ ꓡꓯꓼ ꓠꓯꓸꓼ ꓗꓪ ꓔꓬ ꓢꓴ ꓔꓯ ꓪꓴ-ꓢ ꓡꓰ ꓢꓲꓽ ꓫꓬ ꓡꓰ ꓝꓴ꓿ ꓮꓸ ꓫꓵ ꓪꓴꓸ ꓠꓬꓲ ꓬꓰ-ꓢꓴ ꓑꓶꓸ ꓓꓴ ꓠꓴ ꓐ ꓡ ꓠꓲ ꓟꓽ ꓐ ꓡ꓾ ꓚꓲꓸ ꓛꓬ ꓟꓽ ꓐ ꓡ꓾ ꓔꓯ ꓥꓳꓽ ꓕꓲ ꓟ ꓐꓯ ꓕꓯ ꓮꓽ ꓠꓱ ꓗꓪ ꓟ ꓟꓳ-ꓫꓲ ꓦꓬꓼ ꓠꓬꓲ ꓗꓪ ꓘꓶꓻ ꓫꓵꓽ ꓝꓲꓸ ꓖꓶ ꓓꓳ ꓙꓰ ꓕꓳ ꓶ 25 ꓕꓱ 11 ꓝꓲꓸ ꓗꓪ ꓢꓲꓹ ꓧꓪꓽ ꓟ ꓔꓯ ꓫꓬꓻ ꓕꓯ ꓢꓲꓹ ꓧꓪꓽ ꓟ ꓔꓯ ꓕꓱ ꓡꓱ ꓐꓰ ꓕꓱ ꓩꓴ ꓡ ꓕꓯ ꓮꓽ ꓘꓶꓹ ꓒꓵꓽˍ ꓟ ꓪꓽ ꓠꓬꓲˍ ꓟ ꓐꓱ ꓡꓱ ꓡꓱˍ ꓟ ꓟꓬꓱ ꓓꓳꓽ ꓙꓳˍ ꓟ ꓪꓴ-ꓢ ꓘꓶꓽ ꓫꓵꓽ ꓝꓲꓸ ꓖꓶ ꓮꓽ ꓘꓶꓹ ꓢꓲꓽ ꓫꓬ ꓖꓴ ꓗꓪ ꓗꓶꓽ ꓔ ꓒꓵꓽˍ ꓟ ꓚꓲꓸ ꓡꓳ ꓑꓶꓽ ꓙꓱꓽ ꓡꓳꓸ ꓒꓵꓽˍ ꓟ ꓘꓶꓽ ꓫꓵꓽ ꓝꓲꓸ ꓖꓶ ꓒꓬꓱꓼ ꓡꓳ꓿ ꓬꓴ-ꓓ ꓬꓲꓼ ꓟ ꓗꓪ ꓗꓳꓸ ꓬꓰ ꓥ ꓟꓲ ꓬꓴ-ꓓ ꓬꓲꓼ ꓟ 2 ꓕꓱ 10 ꓗꓪ ꓛꓲ ꓪꓽ ꓠꓬꓲˍ ꓟ ꓘꓶꓽ ꓫꓵꓽ ꓝꓲꓸ ꓖꓶ ꓳꓸ ꓟ ꓬꓲ ꓘꓴꓽ ꓫꓵꓽ ꓙꓳˍ ꓢꓲꓹ ꓙꓳˍ ꓢꓲꓹ ꓢꓲꓹ ꓧꓪꓽ ꓥ꓿ ꓢꓲꓹ ꓠꓬ ꓐꓬ ꓡꓰ ꓓ ꓛꓵꓽ ꓡꓰ ꓓ ꓘꓳꓻ ꓡꓰ ꓓ ꓫꓵꓻ ꓠꓬ ꓐꓬ ꓡꓰ ꓟꓽ ꓓ꓿ ꓖꓳ ꓟ ꓡꓰ ꓐꓰ ꓠꓬꓲꓸ ꓟꓲ ꓕꓲ ꓞꓲꓼ ꓕꓲ ꓑ ꓢꓯꓼ ꓟꓬ ꓟꓶˍ ꓟ ꓪꓴ-ꓢ ꓤ ꓒꓬꓱꓼ ꓡ ꓟ ꓪꓴ-ꓢ ꓬꓲ ꓗꓴꓷꓼ ꓗꓪ ꓔꓬ ꓒꓵꓽˍ ꓟ ꓠꓬ ꓬꓰ-ꓢꓴ ꓠꓲ ꓕꓱ ꓡꓱ ꓚꓳ ꓡꓳ ꓡꓳ ꓕꓱ ꓡꓱ ꓕꓱ ꓗꓴ ꓡ ꓕꓽ ꓢꓲ ꓫꓵꓻ ꓗꓴˍ ꓟ ཚོགས་ཛ ꓟꓶꓽ ꓬꓰ ꓗꓴˍ ꓟ ཚོགས་ཛ ꓮꓸ ꓫꓵ ꓠꓱꓸ ꓦꓱꓽ ꓧꓶꓽ ꓥ ꓟ ꓮꓽ ꓙꓵ ꓔꓯ ꓥ ꓟꓲ ꓬꓰ-ꓢꓴ ꓠꓲ ꓕꓱ ꓩꓴ ꓡ ꓕꓯ ꓢꓯꓼ ꓟꓬ ꓒꓬꓱꓼ ꓡꓳ꓿ ꓢꓲ ꓧꓪꓽ ꓟ ꓮꓽ ꓙꓵ ꓑꓲꓸ ꓡꓰ ꓖꓴ ꓥꓪ ꓐꓯˍ ꓟ ꓕꓱ ꓟ ꓕꓯꓼ ꓔꓶꓸ ꓗꓷ ꓐꓯˍ ꓟ ꓠꓬ ꓕꓳ ꓟ ꓪꓴꓸ ꓠꓬꓲ ꓥ ꓪ꓿ ꓗꓴꓷ ꓠꓬꓲ ꓬꓰ-ꓢꓴ ꓠꓲ ꓕꓱ ꓐꓯˍ ꓟ ꓠꓬ ꓪꓴ-ꓢ ꓐꓯ ꓘꓶꓽ ꓠꓲ ꓕꓱ ꓐꓯˍ ꓟ ꓬꓲ ꓟꓸ ꓟꓲꓽ ꓥ꓿ ꓪꓴ-ꓢ ꓐꓯ ꓘꓶꓽ ꓠꓯ ꓠ ꓡꓳꓹ ꓒꓵꓽ ꓛꓳˍ ꓕꓯ ꓬꓰ-ꓢꓴ ꓠꓲ ꓠꓴ ꓔꓯ ꓕꓱ ꓖꓶˍ ꓟ ꓡꓰ ꓐꓰ ꓕꓱ ꓡꓱ ꓗꓹ ꓫꓵꓽ ꓥ ꓪ꓿ ꓗꓴꓷ ꓠꓬꓲ ꓢꓲꓽ ꓫꓬ ꓔꓳ ꓗꓪ ꓟꓳꓸ ꓖꓶ ꓓꓴ ꓕꓳ ꓶ 10 ꓕꓱ 10 ꓝꓲꓸ ꓗꓪ ꓮ ꓡꓲ ꓐꓯˍ ꓐꓯ ꓕꓯ ꓠꓬ ꓬꓳ-ꓦ ꓔꓯ ꓑ-ꓟꓳ ꓬꓲꓹ ꓗꓳ ꓡꓳ ꓗꓪ ꓔꓬ ꓕꓯ ꓕꓳ ꓶ ꓡꓲ ꓟ ꓕꓱ ꓡꓱ ꓡꓯꓽ ꓘꓳ ꓡ ꓢꓲ ꓬꓳ-ꓦ ꓳ ꓫꓬꓻ ꓫꓬꓹ ꓜꓽ ꓖꓴ ꓝꓲ ꓐꓯ ꓪ꓿ ꓕꓳ ꓶ ꓡꓲ ꓟ ꓜꓽ ꓖꓴ ꓝꓲ ꓐꓯ ꓕꓯ ꓠꓽ ꓠꓲ ꓕꓱ ꓡꓱ ꓜꓽ ꓗꓹ ꓕꓯ ꓤ ꓙꓬꓽ ꓡꓰ ꓛꓲ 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 ꓡꓴꓸ ꓡꓰ ꓛꓲ ꓙꓳ꓿ ꓪꓴꓸ ꓡꓰ ꓖꓶ ꓙꓳ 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 ꓖꓱ ꓗꓷ ꓩꓴ ꓠꓽ ꓠꓽ ꓪꓴꓽ ꓚꓲ ꓡꓰ ꓐꓰ ꓘꓪ ꓟ ꓘꓪ ꓟ ꓐꓯ ꓖꓴ ꓟꓽ ꓓ ꓘꓶꓸ ꓘꓪ ꓥ ꓙꓳ꓿ ꓪꓴ-ꓢ ꓐꓯ ꓘꓶ ꓠꓬ ꓠꓬꓲꓽ ꓔꓱꓹ ꓡꓰ ꓙꓳ ꓫꓵꓽ ꓥꓳ꓿ ꓶꓼ ꓓꓳ ꓫꓱꓹ ꓓꓳ ꓢꓯꓼ ꓟꓬ ꓝꓸ ꓟ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓲ ꓕꓵꓼ ꓟꓽ ꓐꓯ ꓐꓯ ꓢꓯꓼ ꓟꓬ ꓝꓸ ꓖꓶ ꓡ ꓟ ꓠꓬ ꓐꓲꓽˍ ꓡꓰ ꓐꓰ ꓛꓵˍ꓿ ꓖꓳ ꓡꓱ ꓥ ꓟꓲ ꓜꓽ ꓗꓷ ꓘꓳ ꓣꓴ ꓗꓷ ꓢꓲ ꓜꓽ ꓓꓵꓽ ꓡꓰ ꓠꓽ ꓫꓵꓹ ꓫꓵˍ ꓡꓰ ꓐꓰ ꓘꓪ ꓘꓪ ꓟ ꓠꓬ ꓡ ꓞꓳ ꓡꓱ ꓮꓽ ꓙꓵ ꓔꓯ ꓠꓬ ꓟꓶꓽ ꓬꓲ ꓝꓲ ꓠ ꓔ ꓟ ꓑꓶꓸ ꓓꓴ ꓡ ꓞꓳ ꓫꓵꓽ ꓗꓪ ꓢꓯꓼ ꓕꓵꓼ ꓙꓰ ꓠ ꓔ ꓟ ꓑꓶꓸ ꓓꓴ ꓘꓪ ꓟ ꓠꓲꓹ ꓟ ꓡꓶꓸ ꓠ ꓗꓹ ꓟ ꓒꓵꓽ ꓛꓳ ꓠ ꓗꓹ ꓟ ꓬꓲ ꓫꓵꓹ ꓙꓰ ꓕꓱ ꓡꓱ ꓓꓳ ꓡꓳ ꓫꓵꓽ ꓥ꓿ ꓖꓳ ꓠꓬꓲ ꓪꓴ-ꓢ ꓐꓯ ꓘꓶ ꓠꓬ ꓢꓯꓼ ꓟꓬ ꓑ ꓑ ꓥ ꓢꓲ ꓠꓲ ꓢꓯꓼ ꓟꓬ ꓐꓯ ꓘꓶ ꓥ ꓢꓲ ꓪꓴ-ꓢ ꓐꓯ ꓘꓶ ꓗꓪ ꓙꓳˍ ꓟ ꓡꓰ ꓐꓰ ꓠꓴ ꓞꓳ ꓙꓳ ꓥꓪ ꓞꓳ ꓙꓳ ꓠꓬ ꓕꓲ ꓞꓲꓼ ꓕꓲ ꓑ ꓢꓯꓼ ꓟꓬ ꓣꓳ ꓠꓯꓸꓼ ꓗꓪ ꓓꓯꓹ ꓥꓳ ꓐꓯ ꓢꓲ ꓠꓲ ꓠꓬꓲꓸ ꓟꓲ ꓢꓯꓼ ꓟꓬ ꓠꓬ ꓮ ꓡꓲ ꓗꓪ ꓓꓯꓹ ꓡ ꓮꓸ ꓫꓵ ꓥ ꓡ ꓐꓯ ꓕꓯ ꓠꓬ ꓢꓲꓽ ꓫꓬ ꓕꓳ ꓕꓱ ꓟ ꓥꓳ꓿ ꓐꓹ ꓐ ꓠꓲꓹ ꓡꓶꓽˍ ꓟꓲ ꓢꓲꓽ ꓫꓬ ꓕꓳ ꓥꓳ꓿ ꓬꓰ-ꓢꓴ ꓧꓪꓽ ꓜꓽ ꓐꓯˍ ꓟ ꓟꓲ ꓬꓰ-ꓢꓴ ꓠꓬ ꓪꓴ-ꓢ ꓐꓯ ꓘꓶ ꓥꓳ꓿ ꓢꓲꓽ ꓫꓬ ꓟ ꓔꓳꓹ ꓠꓷꓼ ꓐꓯˍ ꓟ ꓟꓲ ꓢꓲꓽ ꓫꓬ ꓟ ꓟꓲ ꓢꓲꓽ ꓫꓬ ꓕꓳ ꓕꓱ ꓟ ꓗꓪ ꓣꓳ ꓔꓯ ꓟꓲ ꓟꓸ ꓖꓶ ꓢꓴ ꓥ꓿ ꓟꓲ ꓠꓯ ꓔꓯ ꓧꓪꓸ ꓡꓰ ꓐꓯˍ ꓟ ꓟꓲ ꓢꓲꓽ ꓫꓬ ꓕꓳ ꓗꓪ ꓛꓳ ꓔꓬ ꓔꓯ ꓟꓲ ꓠꓯ ꓔꓯ ꓧꓪꓸ ꓡꓰ ꓥꓳ꓿ ꓐꓹ ꓐ ꓡꓯꓼ ꓒꓯꓹ ꓗꓪ ꓔꓬ ꓐꓯˍ ꓟꓲ ꓐꓹ ꓐ ꓡꓯꓼ ꓒꓯꓹ ꓐꓹ ꓐ ꓕꓵꓼ ꓪ ꓠꓬ ꓕꓱ ꓗꓪ ꓓꓳ ꓙꓳˍ ꓥꓳ꓿ ꓮꓽ ꓙꓵ ꓡꓱꓸꓼ ꓠꓬ ꓢꓯꓼ ꓟꓬ ꓠꓬ ꓢꓲꓽ ꓫꓬ ꓕꓳ ꓕꓱ ꓟ ꓥ ꓐꓷ ꓐꓰ ꓢꓲꓽ ꓫꓬ ꓕꓳ ꓠꓯꓸꓼ ꓗꓪ ꓬꓲ ꓜꓲꓸˍ ꓐꓰ ꓟꓲ ꓠꓬꓲ ꓕꓯ ꓕꓱ ꓡꓱ ꓟꓲ ꓟꓳꓻ ꓟ ꓑꓶꓸ ꓓꓴ ꓪꓴ-ꓢ ꓐꓯ ꓘꓶ ꓦ ꓜꓽ ꓓꓴ ꓢꓲꓽ ꓫꓬ ꓕꓳ ꓵˍ ꓟ ꓗꓪ ꓪꓴ-ꓢ ꓐꓯ ꓘꓶ ꓜꓽˍ ꓟ ꓗꓪ ꓮ ꓕꓯ ꓥ ꓟꓲ ꓔꓲ ꓢꓲꓽ ꓢꓲꓽ ꓬꓰ ꓢꓲ ꓧꓪꓸ ꓛꓲ ꓛꓲ ꓜꓽ ꓓꓴ ꓬꓰ ꓡꓯ꓾ ꓠ ꓠꓹ ꓘꓳ ꓣꓴ ꓒꓵꓽ ꓛꓳ ꓬꓰ ꓓꓴ ꓬꓰ ꓡꓯ ꓐꓰ ꓢꓯꓼ ꓖꓶˍ ꓟ ꓟꓸ ꓟꓲ ꓕꓯ ꓗꓪ ꓥꓳ꓿ ꓥꓪ ꓠꓴ ꓐꓹ ꓐ ꓪꓴ-ꓢ ꓠꓴ ꓔꓯ ꓫꓸ ꓟꓯꓼ ꓖꓴ ꓟꓽ ꓓ꓿ ꓠꓬꓲꓸ ꓟꓲ ꓢꓯꓼ ꓟꓬ ꓠꓬ ꓮ ꓡꓲ ꓗꓪ ꓓꓯꓹ ꓡ ꓐꓯ ꓕꓯ ꓠꓬ ꓢꓲꓽ ꓫꓬ ꓕꓳ ꓠꓯꓸꓼ ꓗꓪ ꓠꓬ ꓢꓯꓼ ꓟꓬ ꓓꓯꓹ ꓐꓷ꓿ ꓖꓳ ꓡꓱ ꓥ ꓟ ꓑꓶꓸ ꓓꓴ ꓠꓴ ꓐꓯ ꓘꓶꓽ ꓠꓬ ꓥꓪ ꓠꓴꓽ ꓔꓯ ꓡꓲ ꓢꓴ ꓥꓳꓽ ꓗꓪ ꓐꓰˍ ꓟꓲ ꓡꓶꓸ ꓢꓲ ꓠꓲ ꓖꓶ ꓡ ꓟ ꓑꓶꓸ ꓓꓴ ꓫꓸ ꓟꓴ꓿ ꓠꓴ ꓐꓯ ꓘꓶꓽ ꓗꓪ ꓐꓳ ꓔ ꓟ ꓡꓰ ꓐꓰ ꓥꓪ ꓠꓴꓽ ꓠꓲꓹ ꓡꓶꓸ ꓢꓲꓽ ꓡꓶꓸ ꓐ ꓡ ꓠꓹ ꓟ ꓠꓬ ꓥꓪ ꓠꓴꓽ ꓚꓲꓸ ꓛꓬ ꓢꓯꓼ ꓪꓽ ꓠꓬ ꓟꓽ ꓓ꓿ ꓖꓳ ꓡꓱ ꓠꓬꓲ ꓢꓲ ꓒꓽꓳ ꓠꓴ ꓔꓯ ꓦ ꓡꓱ ꓐꓳˍ ꓥꓳ꓿ ꓠꓬꓲꓸ ꓟꓲ ꓥꓪ ꓠꓴꓽˍ ꓟꓲ ꓠꓲꓹ ꓡꓶꓸˍ ꓥꓳ꓿ ꓠꓴˍ ꓟꓲ ꓥꓪ ꓠꓴꓽ ꓔꓯ ꓢꓯꓼ ꓪꓽ ꓧꓳꓽ ꓖꓶ ꓙ ꓡꓯ ꓫꓸ ꓟꓴ꓿ ꓖꓳ ꓡꓱ ꓢꓲ ꓥꓪ ꓠꓴꓽ ꓢꓯꓸ ꓔꓬ ꓔ ꓑꓳꓸ ꓠꓴ ꓐꓯ ꓘꓶꓽ ꓦ ꓜꓽ ꓓꓴ ꓕꓱ ꓟ ꓢꓯꓼ ꓟꓬ ꓑꓸ ꓑꓸ ꓕꓱ ꓟ ꓠꓬ ꓮ ꓕꓯꓽ ꓟꓲ ꓟꓽ ꓐꓴ ꓐꓴ ꓜꓽ ꓢꓲ ꓠꓲ ꓟꓴꓽ ꓗꓪ ꓙ ꓖꓴ ꓫꓱꓽˍ ꓟ ꓗꓪ ꓕꓶꓻ ꓕꓶꓻ ꓫꓱꓽ ꓐ ꓡ ꓝꓲ꓿ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿